ᑐᙵᓱᒋᑦᓯ. ᐅᕙᖓ ᐅᓕᐱᑲ ᑕᕝᕘᓇ ᓂᕿᓕᐅᓚᖓᓕᕐᒥᔪᖓ ᐃᒫᒃ ᐊᑎᓕᒻᒥᒃ ᓂᕿᑦᓯᐊᑦ. ᑭᓯᐊᓂ ᑖᒃᑯᐊ ᑐᙵᓱᑦᑎᒍᒪᔭᕋ ᓱᓯ. ᓇᑯᕐᒦᒃ. ᐊᒻᒪᓗ ᑖᒃᑯᐊ ᓂᕿᓕᐅᓚᖓᔭᕗᑦ ᐃᖃᓗᒥᓂᖅ. ᐃᖃᓗᒥᓂᕐᓗ, ᓂᐊᖁᒥᓂᕐᓗ. ᑖᒃᑯᐊ ᐆᒐᓱᐊᕐᓂᖏᓐᓂ ᑭᓯᐊᓂ ᐅᑯᐊ ᑐᓴᕋᑦᓴᐃᑦ ᑐᓴᖅᓴᐅᓚᐅᖅᑎᓪᓗᒋᑦ ᐅᑎᕆᓚᖓᒻᒥᔪᒍᑦ. ᑕᒪᒃᑯᐊᑦᑕᐅᖅ ᐃᒪᐃᑦᑎᐊᐱᒃ ᓂᕆᔭᐅᓲᖅ. ᐊᑏ ᐱᑦᓯᐊᕋᓕᕆᖅᑐᓪᓕ ᐅᓇ. ᐅᓇ, ᐅᓇᓗ. ᑐᙵᓱᐊᐱᒋᑦ ᑕᒫᓂ ᐊᑎᒋᐊᒃᑭᑦ. ᖁᔭᓐᓇᒦᖏᓛᒃ, ᖃᐃᖁᔨᓯᒪᔪᐊᐱᐅᒐᑦᓯ ᐆᑦᑎᖃᑕᐅᓂᐊᕋᒪ ᐃᖃᓗᒥᓂᐊᐱᒻᒥ. ᑕᒃᑲ ᐃᒫᒃ. ᐅܟᐃ. ᐅᐊ. ᐃᑦᑎᓐᓇᑕᓕᓛ. ᑕᐃᒪ ᐃᕕ, ᐃᕕ. ᐊᒻᒪᑦᑕᐅᖅ ᑖᓐᓇ, ᑖᔅᓱᒥᖓ ᐃᕝᕕᑦ ᐆᑦᑐᑎᓪᓗᑎᑦ. ᐊᐃ. ᐄ, ᖃᓄᖅ? ᐅᖃᕐᒥᒃ ᐆᑦᑎᓚᐅᓚᖓᔭᖅ, ᑐᒃᑐᒥᒃ ᐅᖃᕐᒥᒃ. ᐅᓗᓕᔭᕆᐊᖃᙱᓚᑎᓪᓕ. ᖃᓄᖅ, ᐃᒪᕐᒧᑦ ᐆᖃᓯᐅᑎᓚᖓᔭᐃᑦ? ᐄ, ᐅᓇᓕ ᓂᐊᖁᖅ ᑕᕝᕙᓃᑦᑕᐅᑎᒋᔪᖅ. ᑎᖅᑎᑉᐸᓪᓕᐊᓕᕆᖅᑐᕐᓕ ᐅᓇ. ᐄ. ᐃᓪᓗᐊᓄᑦ ᑕᒋᐊᖃᕆᓪᓗᓂ. ᕼᐃ! ᖃᓄᐃᓚᖓᓚᐅᕈᒃ ᑕᐃᒪ. ᐊᐃ, ᐊᐃ! ᐱᒃᑐᕆᐊᓕᖅᑲᓕ ᐅᓇ. ᓇᐅ? ᑖᓐᓇ. ᑖᓐᓇᑐᐊᖅ ᖃᒻᒥᒋᐊᕐᒪᒍ. ᖃᒻᒥᒋᐊᕋᑖᑦᑎᐊᕐᒥᓚᕋ ᐅᓇ. ᐅᓇ ᐅᖃᖅ. ᓇᑲᓪᓗᒍ. ᑕᕝᕗᖓ ᐳᖅᑲᑦᑕᖃᕋ. ᑕᕆᐅᓕᑲᓪᓚᓚᖓᕙ ᑕᐃᓐᓇ? ᐄ, ᑕᕆᐅᓕᕐᓇᓪᓗᒍᑦᑕᐅᖅ ᑭᓯᐊᓂ ᐱᐅᔪᖅ. ᐅᓇ ᐆᑦᑐᑯᓘᓕᕐᖓᑦ. ᐊᒻᒪᓗ ᐃᓪᓗᐊᓄᑦ ᐊᕗᖓ ᓵᑎᓪᓗᒍ. ᐃᓪᓗᐊᓄᑦ, ᐄ. ᑭᓯᐊᓂ ᓵᒍᓐᓇᑦᑎᐊᖏᑦ. ᑖᒃᑯᐊᑦᑕᐅᖅ, ᐅᑯᐊᑦᑕᐅᖅ, ᐅᖃᖅ. ᐅᖃᖅ ᐆᓚᖓᔭᕋ. ᐊᒻᒪ ᑖᔅᓱᒪ ᐊᓪᓕᕈᖏᑦ. ᐅᓇᓕ ᖃᐅᔨᒪᑦᑕᖅᐸᕋ ᐃᒫᖓᐃ. ᑕᒧᐊᓗᑦᑕᖅ, ᐅᓇ ᑕᒧᐊᓗᑦᑕᖅᑕᐅᓲᖑᒻᒪᑦ. ᐄ, ᒪᒪᕆᓚᐅᕐᒥᒐᒃᑭᑦ ᑖᒃᑯᐊ. ᓱᕈᓯᐅᑎᓪᓗᑕ ᑕᒧᐊᓗᑦᑕᖅ. ᑕᒧᐊᑎᒃᑲ. ᐱᒋ. ᓇᑯᕐᒦᒃ. ᑕᒧᐊᓗᑦᑕᓗᓄᒃ ᐆᑦᑎᓗᓄᒃ. ᒪᒪᖅ. ᑕᒡᒐᑦᑕᐅᖅ ᐅᓇ ᒪᒪᓕᖅᑯᓯᐅᑎᖓ parmesan ᓰᓯᐅᒻᒥᔪᖅ ᑕᖅᑲᒪᓇ. Okay. ᐊᔾᔨᒌᙱᑦᑐᐃᑦ ᐱᖓᓱᐃᑦ ᓰᓯ ᐃᓚᔭᕗᑦ. ᐅᓇᓕ ᓴᙱᓂᖅᐹᕌᓘᒻᒪᑦ ᖄᖓᓅᒐᓚᕋ. Okay. ᕼᐊᐃᒪ, ᐅᓇ ᐴᕆᐊᑐᐃᓐᓇᕈᓐᓇᖅᓯᕗᖅ. Wow. ᐊᐃᒪ, ᐅᐊᓴᓕᕈᒪ. ᐊᕗᖓ ᖃᑲᐃᓐᓇᓕᕐᒥ ᐅᐊᓴᕋᑦᑕᐱᒃ. ᑖᒃᑯᐊ ᐆᒌᖅᐸᓪᓚᐃᒻᒪᑕ ᖃᐅᔨᒋᐊᑲᐃᓐᓇᓚᐅᕐᓚᕗᑦ ᐱᔭᕇᑦᑕᕐᒪᖔᑦ. ᐊᑏ. ᖄᖓ ᑲᔪᒐᓛᐱᐅᒃᐸᑦ ᑕᐃᒪ ᓈᒻᒪᑦᓯᓚᖓᕗᖅ. ᑲᔪᙱᓗᐊᖅᑲᑦ ᐴᒃᑲᓐᓂᕆᐊᖃᕐᓂᐊᖅᑐᖅ. ᖃᓄᐃᑉᐸᒃᑭᐊᖅ ᑕᐃᒪ. ᐆ, ᐱᐅᓪᓚᕆᑦᑐᐊᓗᒃ. ᒪᒪᖅ! ᓈᒻᒪᑦᓯᔪᐊᓗᒃ. ᐆ. ᐅᓇᖅᑐᔪᐊᓗᒃ. ᐅᖁᒪᐃᒋᕕᐅᒃ? ᒐᐃ ᓈᒻᒪᑦᑐᖅ. ᐊᒃᑯᓗᒋ. ᐆ. ᐊᑎᖓ casserole, ᐃᖃᓗᒥᓂᒃ casserole. ᐆ. ᑕᐃᒃᑯᐊ ᖃᑦᑖᓗᓂᓲᑦ, ᐃᖃᓗᒥᓂᖃᕐᓂᙱᒃᑯᕕᑦ, ᐆᑦᓯᒪᑦᑕᐅᑎᒋᔪᒥᒃ ᑕᐃᒃᑯᐊ ᖃᑦᑖᓗᓂᓐᓂᒃ ᐃᓚᒋᓕᐅᑎᒍᓐᓇᖅᑐᐃᑦ ᐃᖃᓗᒥᓂᖃᕐᓂᙱᑐᐊᕈᕕᑦ ᐊᓂᒃᑲᓐᓂᒃ ᐊᑐᐃᓐᓇᒃᑯᓗᒻᒥᒃ. Okay. ᑕᐃᒃᑯᐊ ᐆᕙᓪᓕᐊᓯᑦᑕᖅᑯᐃᑦ ᐱᕈᖅᑐᒥᓂᖅ ᐃᑎᐅᔭᖓᓗ ᐃᒻᒧᒧᑦ, ᐊᒻᒪ ᐸᓚᐅᒑᒧᑦ ᑕᐃᒪ ᓵᓯᓕᐅᑦᑕᖅᑯᖅ. ᑖᒃᑯᐊ ᓅᑎᓕᐊᕆᖅᑲᐅᔪᐃᑦ ᐸᑕᓕᓚᐅᕐᓗᒍ ᑖᓐᓇ ᓂᐱᑦᑕᕈᐊᖓ ᐴᖅᑲᓯᑦᑕᖅᑯᑦ. ᑖᒃᑯᐊ ᐃᖃᓗᒥᓂᐊᐱᒃ ᖄᖓᓅᖅᑲᓯᑦᑕᖅᑯᑦ. ᐸᑏᑎᐅᓯᑦᑕᕆᕗᑦ ᖄᖓᒍᑦ. ᓅᓗᒃᑲᓐᓂᓯᑦᑕᕆᕗᑦ. ᐊᒻᒪᓗ ᐃᖃᓗᒥᓂᕐᒥᒃ ᖄᖓᓅᕆᒃᑲᓐᓂᑦᑕᖅᑯᖓ. ᑕᐃᒃᑯᐊ ᐊᒥᐊᒃᑰᖅᑲᐅᔪᑦ noodles ᖄᖓᓅᒃᑲᓐᓂᑦᑕᖅᑯᑦ. ᑕᐃᒃᑯᐊ ᓰᓯ ᑖᒃᑯᐊ ᓄᖑᖅᑲᐅᙱᒻᒪᑕ ᖄᖓᓅᕆᑦᑕᖅᑯᑦ. ᑖᒃᑯᓂᖓᓗ parmesan ᖄᖓᓅᕆᒃᑲᓐᓂᑦᑕᖅᑯᑦ. ᐱᔭᕇᑦᑕᖅ. ᐅᕝᕙᓕ ᐅᑯᐊᓕ ᑕᒡᒐ ᐃᓄᒃᓯᐅᑎ ᓂᕿᓕᐊᖃᔮᒃᑲ ᓂᐊᖁᖓᓛᒃ ᑐᑦᑐᒧᑦ. ᐊᒻᒪᓗ ᑖᒃᑯᐊ ᐊᓪᓕᕈᖏᑦ. ᑖᒃᑯᐊ ᑕᖃ. ᐊᒻᒪᓗ ᐃᖃᓗᒻᒥᓂᖅ. ᐅᓇᑦᑕᐅᖅ ᐅᓪᓗᒥ ᒫᓐᓇ ᐃᖃᓗᒻᒥᓂᖅᑕᐅᖅ ᓴᓇᖃᑦᑕᖅᑕᕗᑦ. Barbecue-ᖅᑐᑕ ᐊᒻᒪᓗ corn ᓴᓇᖃᑦᑕᖅᑕᕗᑦ, ᐄ. ᑭᓯᐊᓂ ᓄᖅᑲᕕᔅᓴᓕᓐᓄᑦ ᑎᑭᐅᔾᔮᕐᒥᖓᓐᓄᒃ. ᑖᓐᓇ ᐊᐃᑉᐸᕆᖃᑦᑕᖅᑕᕋ ᓱᓯ, ᖁᔭᓐᓇᒦᕕᒡᔪᐊᑯᓗᒃ. ᐊᕼᐊᐃᓛ, ᖁᔭᓐᓇᒦᑦᑕᐅᖅ. ᐱᓇᓱᐊᕈᓯᐅᓛᖅᑐᒥᒃ ᑕᑯᓛᕆᕗᒍᑦ, ᖁᔭᓐᓇᒦᒃ. Bye. Bye. ᑕᒡᒐ ᐅᑯᐊ ᐅᓕᐱᑲᒃᑯᑦ ᓱᓯᒃᑯᑦ ᓂᕿᓕᐊᕆᖃᑦᑕᖅᑕᖏᑦ.